ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓘꓳ ꓣꓴ ꓠ ꓠꓹ ꓢꓯꓼ ꓗꓷ ꓔꓬ ꓟ ꓬꓲꓼ ꓤ ꓠꓬꓲ ꓤ ꓒꓴ ꓮꓽ ꓙꓵ ꓧꓪ ꓧꓪ ꓥ ꓡ꓿ ꓠꓬꓲ ꓠꓬꓲ ꓠꓬ ꓘꓴ ꓜꓲ ꓞꓳ ꓘꓳ ꓘꓴ ꓠꓯꓸ ꓗꓪ ꓠꓬꓲ ꓝꓲꓸ ꓠꓬꓲ ꓠꓹ ꓟ ꓠꓽ ꓥꓪ ꓠꓬꓲ ꓥ ꓡꓳ꓿ ꓠꓬꓲ ꓠꓬꓲ ꓗꓪ ꓣꓳ ꓐꓴ ꓑ ꓙꓽ ꓪ ꓟ ꓠꓬ ꓢꓲ ꓫꓸ ꓕꓳ ꓝꓲ ꓵ ꓟ ꓧꓪ ꓗꓴ ꓓꓵ ꓐꓱ ꓶ ꓝꓲ ꓖꓴ ꓙꓳ ꓟ ꓚ ꓫꓵ ꓚ ꓙꓰ ꓐꓴ ꓚꓱꓹ ꓢꓲ ꓫꓸ ꓕꓳ ꓗꓪ ꓟ ꓡꓳ ꓒꓱ ꓚꓱꓹ ꓐꓰ ꓟꓴ ꓗꓪ ꓡꓯꓼ ꓫꓴ ꓐꓴ ꓥ ꓡꓳ꓿ ꓔꓬ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓝꓲ ꓔꓯ ꓚꓬ ꓢꓲ ꓔ ꓠꓽ ꓣꓳ ꓡꓰ ꓵ ꓟ ꓗꓷ ꓩꓴ ꓡ ꓥꓳ꓿ ꓮꓽ ꓙꓵ ꓢꓲ ꓧꓪ ꓧꓪ ꓠꓬꓲ ꓠꓬꓲ ꓟ ꓢꓲ ꓫꓬ ꓕꓳ ꓶ ꓝꓲ ꓥꓯ ꓡꓴꓽ ꓘꓹ ꓕꓳ ꓶ 5 ꓕꓱ 33 ꓝꓲ ꓗꓪ ꓐꓰ 39 ꓝꓲ ꓗꓪ ꓛꓲ ꓥ ꓡꓳ꓿ ꓬꓲ ꓪꓽ ꓡꓰ ꓬꓰ-ꓢꓴ ꓔꓯ ꓬꓳ-ꓦ ꓛꓳꓽ ꓒꓯꓹ ꓐꓴ ꓐꓰ ꓒ-ꓡꓲ-ꓢꓷ ꓐꓴ ꓛꓳꓽ ꓒꓯꓹ ꓠꓬ ꓟꓽ ꓠꓽ ꓠ ꓜꓽ ꓓꓴ ꓚꓵꓸ ꓢꓲ ꓪꓽ ꓘꓴˍ ꓡꓳ꓿ ꓖꓳ ꓡꓱ ꓥ ꓟꓲ ꓠꓴ ꓛꓳꓽ ꓒꓯꓹ ꓐꓴ ꓠꓽ ꓜꓽ ꓠꓬꓲ ꓓꓳꓻ ꓠꓬꓲ ꓬꓰ ꓔꓬ ꓡꓳ ꓐꓯˍ ꓡꓳ꓿ ꓖꓳ ꓕꓯ ꓬꓰ-ꓢꓴ ꓡꓰ ꓬꓲ ꓪꓽ ꓔꓯ ꓜꓽ ꓟꓶ ꓝꓴꓲ ꓑꓮꓲ ꓗꓪ ꓟꓯꓸ ꓡꓰ ꓒ ꓔꓬ ꓢꓰꓼ ꓕꓯ ꓪꓰ ꓜꓽ ꓐꓴ ꓔꓯ ꓜꓽ ꓓꓴ ꓚꓵꓸ ꓝꓲ ꓚꓰꓼˍ ꓡ꓿ ꓖꓳ ꓡꓱ ꓥ ꓟꓲ ꓟꓯꓸ ꓡꓰ ꓒ ꓔꓯ ꓠꓬ ꓬꓲ ꓪꓽ ꓔꓯ ꓐꓰ ꓣꓴ ꓔꓯꓹ ꓙꓰˍ ꓟ ꓦꓬꓼ ꓠꓬꓲ ꓛꓲ ꓡ ꓥꓳ꓿ ꓖꓳ ꓕꓯ ꓬꓲ ꓪꓽ ꓠꓽ ꓜꓽ ꓓꓴ ꓚꓬꓸ ꓥꓳ ꓐꓯ ꓖꓶˍ ꓡꓳ꓿ ꓬꓰ-ꓢꓴ ꓡꓰ ꓔꓯ ꓥꓳꓽ ꓗꓪ ꓐꓰ ꓬꓲ ꓪꓽ ꓔꓯ ꓐꓯ ꓞꓲ ꓫꓵꓼ ꓕꓲ ꓡꓰ ꓙꓵꓹ ꓦ ꓗꓷ ꓢꓲ ꓐꓱ ꓞꓶ ꓐꓲꓽ ꓗꓪ ꓐꓱ ꓢꓴ ꓟꓽ ꓙꓳ꓿ ꓖꓳ ꓡꓱ ꓬꓰ ꓠꓬ ꓬꓲ ꓠꓽ ꓐꓱ ꓞꓶ ꓫꓵꓼ ꓔꓯ ꓙꓵꓹ ꓦ ꓠ ꓗꓷ ꓡꓰ ꓢꓲ ꓐꓱ ꓔ ꓟꓬꓲ ꓟꓲ ꓬꓲ ꓐꓲꓽ ꓔꓯ ꓟꓽ ꓧꓳꓹ ꓐꓲꓽ ꓗꓹ ꓥꓳ꓿ ꓝꓮꓲ ꓛꓱꓼ ꓡꓱꓼ ꓙꓱ ꓫꓵꓼ ꓠꓬ ꓧꓪꓽ ꓙꓲ ꓡꓴꓸ ꓗꓪ ꓗꓷ ꓢꓴ ꓟꓽ ꓙꓳ꓿ ꓖꓳ ꓡꓱ ꓬꓰ ꓠꓬ ꓛꓱꓼ ꓡꓱꓼ ꓙꓱ ꓡꓰ ꓧꓪꓽ ꓙꓲ ꓡꓴꓸ ꓔꓯ ꓐꓶꓽ ꓡꓰ ꓝꓲ ꓢꓲ ꓛꓱꓼ ꓡꓱꓼ ꓙꓱ ꓟꓲ ꓧꓳꓹ ꓡꓰ ꓥꓳ꓿ ꓧꓪꓽ ꓙꓲ ꓡꓴꓸ ꓟꓲ ꓐꓬ ꓡꓰ ꓥꓳ꓿ ꓛꓱꓼ ꓡꓱꓼ ꓙꓱ ꓫꓵꓼ ꓠꓽ ꓧꓪꓽ ꓙꓲ ꓡꓴꓸ ꓫꓵꓼ ꓗꓪ ꓗꓷ ꓠ ꓗꓹ ꓡꓳ꓿ ꓛꓱꓼ ꓡꓱꓼ ꓙꓱ ꓬꓲ ꓡꓴ ꓓꓳ ꓚꓳ ꓢꓴ ꓠꓬ ꓛꓱꓼ ꓡꓱꓼ ꓙꓱ ꓬꓲ ꓫꓵꓼ ꓓꓳ ꓠꓲꓹ ꓟ ꓫꓵ꓿ ꓮ ꓡꓲꓳ ꓐꓯ ꓠꓬ ꓬꓲ ꓠꓽ ꓙꓲ ꓡꓴ ꓟꓬꓽ ꓠꓬꓲ ꓙꓲˍ ꓡꓳ ꓐꓯˍ ꓥꓳ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓚꓵ ꓛꓬ ꓢꓯꓼ ꓡꓲ ꓢꓯꓼ ꓕꓵꓼ ꓢꓲ ꓙꓬ ꓐꓲ ꓬꓰ ꓕꓯ ꓪꓴ-ꓢ ꓦ ꓡꓲ ꓥꓪ ꓔꓯ ꓕꓽ ꓙꓰ ꓐꓲ ꓕꓱ ꓪ ꓔꓯ ꓥꓪ ꓠꓻ ꓡꓳꓼ ꓕꓯ ꓬꓲ ꓐꓯ ꓘꓶ ꓥꓪ ꓚꓱꓹ ꓐꓱ ꓶ ꓟꓬ ꓡꓳ ꓥ ꓢꓲ ꓥꓪ ꓙ ꓖꓴ ꓐꓱ ꓶ ꓠꓬꓲ ꓟꓳꓻ ꓓꓴ ꓥꓳ꓿ ꓪꓴ-ꓢ ꓬꓲ ꓐꓱ ꓡꓱ ꓡ ꓟ ꓠꓬꓲ ꓟꓳꓻ ꓓꓴ ꓠꓬ ꓟꓳꓻ ꓡꓳ ꓢ ꓗꓪ ꓕꓯ ꓟꓲ ꓡꓯ ꓔꓬ ꓟ ꓥꓳ꓿ ꓬꓲ ꓐꓱ ꓡ ꓟ ꓕꓯ ꓟꓲ ꓢꓲ ꓫꓬ ꓟ ꓥꓳ꓿ ꓪꓴ-ꓢ ꓠꓬꓲ ꓟꓳꓻ ꓓꓴ ꓠꓯꓸ ꓗꓪ ꓥꓪ ꓛꓳ ꓫꓬ ꓠꓬ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶ ꓥꓳ꓿ꓢꓰꓼ ꓡꓯ ꓘꓳ ꓠꓹ ꓟ ꓟꓲ ꓠꓯ ꓗꓪ ꓢꓴ ꓡ ꓕꓯ ꓠꓴ ꓪꓴꓽ ꓗꓪ ꓠꓯ ꓞꓹ ꓟ ꓟꓴ ꓗꓴ ꓢꓴ ꓡ ꓕꓯ ꓙꓴ ꓢꓲ ꓒ ꓟꓬꓱ ꓔꓯ ꓘꓳ ꓠꓹ ꓟ ꓕ ꓟꓲ ꓡꓲ ꓧꓪ ꓡꓲ ꓠꓹ ꓟ ꓣꓳ ꓔꓯ ꓢꓯꓼ ꓧꓳ ꓖꓶ ꓡ ꓥꓳ꓿ ꓢꓲ ꓡꓲ ꓗ ꓚ ꓟ ꓣꓳ ꓔꓯ ꓖꓶ ꓥꓳ꓿ ꓪꓴ-ꓢ ꓬꓲ ꓐꓱ ꓡꓱ ꓡ ꓟ ꓠꓬꓲ ꓟꓳꓻ ꓓꓴ ꓠꓬ ꓟꓳꓻ ꓡꓳ ꓢ ꓗꓪ ꓕꓯ ꓟꓲ ꓡꓯ ꓔꓬ ꓟ ꓥꓳ꓿ ꓬꓲ ꓐꓱ ꓡ ꓟ ꓕꓯ ꓟꓲ ꓢꓲ ꓫꓬ ꓟ ꓥꓳ꓿ ꓪꓴ-ꓢ ꓠꓬꓲ ꓟꓳꓻ ꓓꓴ ꓠꓯꓸ ꓗꓪ ꓥꓪ ꓛꓳ ꓫꓬ ꓠꓬ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶ ꓥꓳ꓿ ꓪꓴ-ꓢ ꓬꓲ ꓐꓱ ꓡꓱ ꓡ ꓟ ꓠꓬꓲ ꓟꓳꓻ ꓓꓴ ꓠꓬ ꓟꓳꓻ ꓡꓳ ꓢ ꓗꓪ ꓕꓯ ꓟꓲ ꓡꓯ ꓔꓬ ꓟ ꓥꓳ꓿ ꓬꓲ ꓐꓱ ꓡ ꓟ ꓕꓯ ꓟꓲ ꓢꓲ ꓫꓬ ꓟ ꓥꓳ꓿ ꓪꓴ-ꓢ ꓠꓬꓲ ꓟꓳꓻ ꓓꓴ ꓠꓯꓸ ꓗꓪ ꓥꓪ ꓛꓳ ꓫꓬ ꓠꓬ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶ ꓥꓳ꓿ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶ ꓥꓳ꓿ ꓝꓮꓲ ꓚ ꓢꓲ ꓠꓬꓲ ꓢꓲ-ꓢꓲ-ꓡꓲ-ꓬ ꓗꓴ ꓢꓲ ꓟꓲ ꓡꓲ ꓐꓯ ꓟꓸ ꓖꓶ ꓩꓴ ꓡ ꓟ ꓧꓪꓽ ꓖꓳ ꓓꓱ ꓐꓱ ꓶ ꓞꓲ ꓖꓴ ꓙꓳˍ ꓟ ꓚ ꓫꓵ ꓚ ꓙꓰ ꓚꓱꓹ ꓐꓴ ꓔꓯ ꓠ ꓠꓹ ꓓꓴ ꓬꓲ ꓡꓯ꓿ ꓮꓽ ꓙꓵ ꓔꓯ ꓧꓪꓸ ꓧꓪ꓿ ꓛꓴ ꓕꓲ ꓑꓹ ꓗꓪ ꓠꓬ ꓧꓪꓽ ꓖꓳ ꓓꓱ ꓐꓱ ꓶ ꓞꓲ ꓖꓴ ꓙꓳˍ ꓟ ꓚ ꓫꓵ ꓚ ꓙꓰ ꓚꓱꓹ ꓧꓪꓽ ꓖꓳ ꓓꓱ ꓔꓬ ꓢ ꓓꓴ ꓚꓱꓹ ꓐꓴ ꓔꓯ ꓐꓯ ꓟꓸ ꓖꓶˍ ꓟ ꓬꓲ ꓙꓵ ꓞꓲ ꓡꓳ꓿ ꓡꓳꓸ ꓬꓰˍ ꓟ ꓕꓲ ꓠꓽ ꓗꓪ ꓠꓬ ꓪꓴꓸ ꓠꓶꓸ ꓐꓱ ꓶ ꓟꓽ ꓞꓲ ꓟ ꓚ ꓫꓵ ꓚ ꓙꓰ ꓚꓱꓹ ꓥꓪ ꓚꓱꓹ ꓔꓯ ꓐꓯ ꓟꓸ ꓖꓶ ꓓꓳ ꓡꓰꓳ꓿ ꓮ ꓟꓶ ꓕꓴ ꓕꓲ ꓠꓽ ꓗꓪ ꓠꓬ ꓪꓴꓸ ꓠꓶꓸ ꓝꓲꓸ ꓟꓶ ꓓꓴ ꓢꓯꓼ ꓪꓽ ꓠꓬꓲ ꓠꓹ ꓟ ꓐꓱ ꓶ ꓙꓽ ꓗꓷ ꓠꓯꓹ ꓟ ꓙꓽ ꓓꓴ ꓫꓵꓽ ꓙꓰ ꓔꓯ ꓐꓯ ꓟꓸ ꓖꓶ ꓩꓴ ꓡ ꓥꓳ꓿ ꓪꓴꓸ ꓠꓶꓸ ꓐꓱ ꓶ ꓝꓲꓸ ꓟꓶ ꓓꓴ ꓢꓯꓼ ꓪꓽ ꓠꓬꓲ ꓠꓹ ꓟ ꓐꓱ ꓶ ꓙꓽ ꓗꓷ ꓠꓯꓹ ꓟ ꓙꓽ ꓓꓴ ꓙꓽ ꓙꓰ ꓫꓵꓽ ꓙꓰ ꓗꓪ ꓟ ꓬꓲ ꓪꓴꓸ ꓕꓲ ꓠꓬ ꓬꓲ ꓞꓶꓻ ꓮꓽ ꓟꓬꓹ ꓓꓵꓽˍ ꓟ ꓥꓪꓸ ꓥꓪꓸ ꓕꓱ ꓟ ꓘꓴꓽ ꓗꓪ ꓳ-ꓟꓲ-ꓖ-3 ꓩꓯꓸ-ꓔꓲ ꓮꓯ-ꓢꓲꓸ ꓔꓯꓹ ꓟ ꓥ ꓡꓳ꓿ ꓢꓯꓼ ꓕꓱ ꓟ ꓗꓪ ꓐꓰ EPA ꓐꓰ DHA ꓢꓯꓼ ꓓꓵꓽˍ ꓟ ꓥ ꓢꓲ ꓠꓬꓲ ꓕꓱ ꓟ ꓠꓬ ꓣꓳ ꓪꓴꓸ ꓠꓶꓸ ꓝꓲꓸ ꓟꓶ ꓓꓴ ꓔꓯ ꓮꓽ ꓘꓶꓸ ꓢꓯꓼ ꓙꓳ ꓡꓰ ꓝꓲˍ ꓡꓳ꓿ ꓕꓲ ꓫꓵꓽ ꓫꓵꓽ ꓢꓳ ꓣꓴˍ ꓟ ꓗꓪ ꓟꓲ ꓢꓳ ꓢ ꓡꓰ ꓝꓲˍ ꓡꓳ꓿ ꓪꓴꓸ ꓠꓶꓸ ꓫꓵꓽ ꓙꓳ ꓐꓱ ꓶ ꓥ ꓟꓲ ꓮꓽ ꓘꓶꓸ ꓙꓲˍ ꓟ ꓥ ꓡꓳ꓿ ꓠꓽ ꓑ ꓠꓬꓲ ꓐꓯ ꓣꓲ ꓢꓶ꓾ ꓐꓯ ꓣꓲ ꓢꓶ ꓬꓲ ꓘꓴꓽ ꓗꓪ ꓙꓳˍ ꓟ ꓩꓴ-ꓡꓲ-ꓪꓴ-ꓠꓴ ꓢꓯꓼ ꓐꓴ ꓠꓬ ꓣꓳ ꓪꓴꓸ ꓠꓶꓸ ꓡꓰ ꓣꓳ ꓪꓴꓸ ꓠꓶꓸ ꓡꓰ ꓝꓲꓸ ꓟꓶˍ ꓟ ꓢꓯꓼ ꓕꓲ ꓡꓬ ꓟ ꓮꓸ ꓫꓵ ꓔꓯ ꓥ ꓟꓲ ꓝꓲꓸ ꓟꓶ ꓟꓽ ꓘꓴ ꓗꓷ ꓡꓰˍ ꓟ ꓔꓯ ꓥ ꓟꓲ ꓗꓽ ꓕ ꓙ ꓖꓶ ꓐ ꓡ ꓡꓳ꓿ ꓪꓴꓸ ꓠꓶꓸ ꓗꓪ ꓬꓲ ꓓꓳꓼ ꓒꓬꓱꓼ ꓡ ꓟ ꓔꓯ ꓥ ꓟꓲ ꓗꓽ ꓕ ꓐ ꓡ ꓟ ꓡꓰ ꓟꓽ ꓞꓲ ꓪꓴꓸ ꓠꓶꓸ ꓫꓵꓽ ꓙꓳ ꓐꓱ ꓶ ꓥ ꓟꓲ ꓮꓽ ꓘꓶꓸ ꓙꓲˍ ꓟ ꓥ ꓡꓳ꓿ ꓠꓽ ꓑ ꓢ ꓬꓲ ꓫꓵꓸ ꓢꓶ ꓬꓲ ꓠꓲꓹ ꓟ ꓐꓴ ꓔꓯ ꓟꓬꓽ ꓠꓬꓲ ꓚꓽ ꓖꓶ ꓠ ꓔ ꓡꓳ꓿ ꓬꓲ ꓫꓵꓸ ꓬꓲ ꓠꓲꓹ ꓟ ꓐꓴ ꓗꓪ ꓳ-ꓟꓲ-ꓖ-3 ꓩꓯꓸ-ꓔꓲ ꓮꓯ-ꓢꓲꓸ꓾ ꓮꓯꓸ-ꓔꓲ-ꓮꓳ-ꓢꓲ-ꓓꓯꓴ꓾ ꓟꓯꓼ-ꓠꓲ-ꓢꓲ-ꓬꓴ꓾ ꓜꓲꓽ꓾ ꓟꓯ-ꓡꓯ-ꓔꓳ-ꓠꓲ ꓐꓰ ꓔꓯꓼ-ꓔꓳ-ꓩꓯꓸ ꓢꓯꓼ ꓐꓴ ꓙꓳˍ ꓟ ꓥ ꓡꓳ꓿ ꓢꓯꓼ ꓕꓱ ꓟ ꓐꓴ ꓠꓬ ꓣꓳ ꓕꓲ ꓫꓵꓽ ꓫꓵꓽ ꓢꓳ ꓣꓴˍ ꓟ ꓗꓪ ꓪꓴꓸ ꓠꓶꓸ ꓠꓬ ꓗꓽ ꓟꓽ ꓟꓶ ꓗꓷ ꓡ ꓟ ꓔꓯ ꓗꓽ ꓕ ꓙ ꓖꓶˍ ꓡꓳ꓿ ꓪꓴꓸ ꓠꓶꓸ ꓗꓪ ꓓꓳꓼ ꓒꓬꓱꓼ ꓡ ꓟ ꓔꓯ ꓗꓽ ꓕ ꓙ ꓖꓶˍ ꓟ ꓡꓰ ꓟꓽ ꓞꓲ ꓕꓱ ꓟ ꓥ ꓟꓲ ꓪꓴꓸ ꓠꓶꓸ ꓫꓵꓽ ꓙꓳ ꓢꓯꓼ ꓪꓽ ꓠꓬꓲ ꓡ ꓠꓹ ꓟ ꓬꓲꓻ ꓙ ꓖꓶˍ ꓡꓳ꓿ ꓠꓽ ꓑ ꓡꓲ ꓠꓬ ꓓꓻ ꓛꓳ-ꓗꓷ-ꓡꓰ꓿ ꓓꓻ ꓛꓳ-ꓗꓷ-ꓡꓰ ꓗꓪ ꓥ ꓟꓲ ꓮꓽ ꓢꓳ ꓕꓯ ꓟ ꓡꓰ ꓩꓴ-ꓡꓲ-ꓪꓴ-ꓠꓴ ꓢꓯꓼ ꓐꓹ ꓟ ꓙꓳˍ ꓟ ꓑꓶꓸ ꓓꓴ ꓬꓲ ꓢꓯꓼ ꓕꓱ ꓟ ꓠꓬ ꓪꓴꓸ ꓠꓶꓸ ꓗꓪ ꓬꓲ ꓓꓳꓼ ꓒꓬꓱꓼ ꓡ ꓟ ꓔꓯ ꓗꓽ ꓕ ꓙ ꓖꓶˍ ꓡꓳ꓿ ꓪꓴꓸ ꓠꓶꓸ ꓫꓵꓽ ꓙꓳ ꓢꓯꓼ ꓪꓽ ꓠꓬꓲ ꓡꓰ ꓝꓲˍ ꓡꓳ꓿ ꓝꓮꓲ ꓓꓻ ꓛꓳ-ꓗꓷ-ꓡꓰ ꓗꓪ ꓘꓽ-ꓩꓲ ꓐꓰ ꓔꓲ-ꓳ-ꓐꓳ-ꓟꓲ ꓢꓯꓼ ꓓꓵꓽˍ ꓟ ꓑꓶꓸ ꓓꓴ ꓪꓴꓸ ꓠꓶꓸ ꓔꓯ ꓢꓰꓻ ꓡꓰ ꓝꓲ ꓢꓲ ꓢꓳ ꓣꓴˍ ꓟ ꓗꓪ ꓝꓲꓸ ꓟꓶ ꓓꓴ ꓢꓯꓼ ꓪꓽ ꓠꓬꓲ ꓡꓰ ꓝꓲˍ ꓡꓳ꓿ ꓠꓽ ꓑ ꓥꓪ ꓗꓳ-ꓩꓲ ꓐꓰ ꓡꓽ ꓚ ꓞꓽ ꓬꓰ꓿ ꓗꓳ-ꓩꓲ ꓐꓰ ꓡꓽ ꓚ ꓞꓽ ꓬꓰ ꓬꓲ ꓘꓴꓽ ꓗꓪ ꓗꓽ-ꓩꓲ ꓢꓯꓼ ꓓꓵꓽˍ ꓟ ꓥ ꓢꓲ ꓠꓬꓲ ꓢꓯꓼ ꓕꓱ ꓟ ꓠꓬ ꓪꓴꓸ ꓠꓶꓸ ꓔꓯ ꓢꓰꓻ ꓡꓰ ꓝꓲˍ ꓡꓳ꓿ ꓝꓮꓲ ꓢꓳ ꓣꓴˍ ꓟ ꓗꓴꓷꓼ ꓟꓲ ꓠꓲꓹ ꓟ ꓙꓳ ꓙꓳ ꓡꓰ ꓢꓳ ꓣꓴ ꓐ ꓡ ꓝꓲˍ ꓡꓳ꓿ ꓝꓮꓲ ꓠꓬ ꓢꓯꓼ ꓕꓱ ꓟ ꓠꓬ ꓮ-ꓓꓲ-ꓠꓴ-ꓢꓲ ꓐꓰ ꓘꓴˍ ꓟ ꓣꓳ ꓖꓳ ꓓꓱ ꓗꓪ ꓪꓴꓽ ꓧꓶ ꓡꓰ ꓢ ꓟ ꓦꓳ-ꓟꓳ ꓔꓯ ꓗꓽ ꓕ ꓙꓽ ꓖꓶˍ ꓡꓳ꓿ ꓝꓮꓲ ꓡꓽ ꓚ ꓞꓽ ꓬꓲ ꓘꓴꓽ ꓗꓪ ꓮꓸ-ꓔꓲ-ꓠꓲ ꓟꓲ ꓘꓴˍ ꓟ ꓮ-ꓟꓬꓱ-ꓠꓴ-ꓮꓸ-ꓢꓲ ꓕꓲ ꓙꓰ ꓔꓯ ꓟ ꓥ ꓡꓳ꓿ ꓢꓯꓼ ꓕꓱ ꓟ ꓠꓬ ꓣꓳ ꓢꓳ ꓣꓴˍ ꓟ ꓗꓪ ꓝꓲ ꓟꓶ ꓓꓴ ꓢꓯꓼ ꓪꓽ ꓠꓬꓲ ꓡ ꓝꓲ ꓢꓲ ꓠꓬꓲ ꓠꓲꓹ ꓟ ꓓꓵꓽ ꓙꓽ ꓪꓴꓽ ꓧꓶ ꓢ ꓟ ꓔꓯ ꓥ ꓟꓲ ꓠꓲꓹ ꓡꓰ ꓝꓲˍ ꓡꓳ꓿ ꓠꓲꓹ ꓟ ꓔꓯ ꓥ ꓟꓲ ꓢꓲ ꓡꓲ ꓡꓰ ꓝꓲˍ ꓡꓳ꓿ ꓮꓸ ꓫꓵ ꓪꓴꓸ ꓠꓬꓲ ꓥ ꓡ ꓐꓯ ꓠꓬ ꓖ ꓐ ꓐꓰ ꓘꓴˍ ꓟ ꓣꓳ ꓪꓴꓸ ꓠꓶꓸ ꓗꓪ ꓙꓳˍ ꓟ ꓢꓯꓼ ꓕꓲ ꓙꓰ ꓔꓯ ꓟꓬꓽ ꓠꓬꓲ ꓓꓳ ꓡ ꓝꓲ ꓐ ꓡ ꓟ ꓑꓶ ꓓꓴ ꓥ ꓡꓳ꓿ ꓝꓮꓲ ꓕꓱ ꓡ ꓚ ꓞꓽ ꓬꓲ ꓐꓰ ꓗꓳ-ꓩꓲ ꓗꓪ ꓥ ꓟꓲ ꓩꓴ-ꓡꓳ-ꓪꓴ-ꓠꓴ ꓢꓯꓼ ꓓꓵˍ ꓟ ꓑꓶ ꓓꓴ ꓪꓴꓸ ꓠꓶꓸ ꓫꓵꓽ ꓙꓳ ꓔꓯ ꓪꓽ ꓠꓬꓲ ꓡꓰ ꓝꓲˍ ꓡꓳ꓿ ꓖꓳ ꓟ ꓑꓶꓸ ꓓꓴ ꓘꓳ-ꓩꓲ ꓐꓰ ꓡꓽ ꓚ ꓞꓽ ꓬꓲ ꓔꓯ ꓮ ꓕꓯ ꓟꓲ ꓓꓳ ꓠ ꓔ ꓡꓳ꓿ ꓖꓳ ꓡꓱ ꓐꓯ ꓥ ꓟꓲ ꓡ ꓞꓳ ꓕꓲ ꓐꓱ ꓠꓬ ꓗꓳ-ꓩꓲ ꓓꓳˍ ꓕꓯ ꓠꓲꓹ ꓟ ꓮꓽ ꓘꓶꓸ ꓔꓶ ꓗꓪ ꓟ ꓑꓶꓸ ꓓꓴ ꓡꓽ ꓚ ꓞꓽ ꓬꓲ ꓔꓯ ꓓꓳ ꓖꓶ ꓐ ꓡ ꓡꓳ ꓐꓰ ꓢꓷ ꓪ ꓡꓳ꓿ ꓠꓽ ꓐ ꓞꓳ ꓪꓳꓽ ꓒꓬꓽ ꓠꓲꓹ ꓛꓵꓼ ꓙꓽˍ ꓟ ꓗꓪ ꓐꓰ ꓟꓲ ꓪꓴꓸ ꓠꓶꓸ ꓝꓲ ꓟꓴ ꓓꓴ ꓢꓯꓼ ꓪꓽ ꓠꓬꓲ ꓡ ꓝꓲˍ ꓡꓳ꓿ ꓪꓳꓽ ꓒꓬꓽ ꓠꓲꓹ ꓛꓵꓼ ꓠꓯꓸꓼ ꓗꓪ ꓪꓲ-ꓔ-ꓟꓲ K, ꓩꓳ-ꓡꓰ, ꓡꓴ-ꓕꓲ, ꓠꓯꓸ-ꓕꓣꓷ, ꓮꓸ-ꓔꓲ-ꓮꓳ-ꓢꓲ-ꓓꓯ ꓢꓯꓼ ꓐꓴ ꓓꓵꓽˍ ꓟ ꓥ ꓡꓳ꓿ ꓢꓯꓼ ꓕꓱ ꓟ ꓐꓴ ꓠꓬ ꓪꓴꓸ ꓠꓶꓸ ꓫꓵꓽ ꓬꓰˍ ꓟ ꓗꓪ ꓪꓽ ꓠꓬꓲ ꓡꓰ ꓠꓹ ꓟ ꓬꓲꓼ ꓙꓽ ꓖꓶˍ ꓡꓳ꓿ ꓢꓳ ꓣꓴˍ ꓟ ꓗꓪ ꓟꓲ ꓝꓲ ꓟꓴ ꓓꓴ ꓢꓯꓼ ꓪꓽ ꓠꓬꓲ ꓡꓰ ꓝꓲˍ ꓡꓳ꓿ ꓝꓮꓲ ꓕꓲ ꓑ ꓕꓲ ꓑ ꓟꓲ ꓡꓲ ꓢ ꓟ ꓕꓲ ꓚ ꓚ ꓟꓲ ꓡꓲ ꓢ ꓟ ꓔꓯ ꓥ ꓟꓲ ꓠꓲꓹ ꓡꓲ ꓝꓲˍ ꓡꓳ꓿ ꓗꓳ ꓡꓱ ꓠꓬꓲ ꓪꓳꓽ ꓒꓬꓽ ꓠꓲꓹ ꓛꓵꓼ ꓔꓯ ꓟꓬꓽ ꓠꓬꓲ ꓙꓽ ꓖꓶ ꓠꓯꓹ ꓟ ꓥ ꓡꓳ꓿ ꓠꓽ ꓐ ꓫꓵ ꓮꓳ-ꓟꓲ ꓐꓰ ꓚ ꓫꓵꓽ ꓫꓵ ꓔꓯ ꓙꓽ ꓖꓶ ꓠꓯꓹ ꓟ ꓕꓱ ꓟ ꓬꓲ ꓘꓴꓽ ꓗꓪ ꓣꓳ ꓪꓴꓸ ꓠꓶꓸ ꓡꓰ ꓟꓬꓽ ꓠꓬꓲ ꓣꓱꓽ ꓞꓹ ꓟ ꓘ-ꓐꓳ-ꓦꓬꓲ-ꓓꓣꓷ ꓐꓴ ꓔꓯ ꓡꓴꓽ ꓖꓶˍ ꓡꓳ꓿ ꓣꓳ ꓙꓽ ꓔꓬ ꓟ ꓙ ꓒꓴ ꓐꓴ ꓠꓬ ꓮꓽ ꓟꓬꓹ ꓔꓱꓹ ꓒꓴ ꓡꓰ ꓠꓽ ꓫꓬꓹ ꓔ ꓟ ꓑꓶꓸ ꓓꓴ ꓜꓻ ꓗꓪ ꓓꓵꓽˍ ꓟ ꓢꓯꓼ ꓕꓲ ꓐꓱ ꓒꓲꓼ ꓡꓰˍ ꓟ ꓥ ꓡꓳ꓿ ꓖꓳ ꓡꓱ ꓥ ꓟꓲ ꓣꓳ ꓕꓱ ꓡꓱ ꓙ ꓫꓵꓽ ꓫꓵꓽ ꓐꓰ ꓮꓳ-ꓟꓲ ꓐꓴ ꓗꓪ ꓠꓬ ꓬꓲ ꓢꓯꓼ ꓒ ꓐꓲ ꓓꓵꓽˍ ꓡꓳ꓿ ꓕꓱ ꓟ ꓘꓴꓽ ꓗꓪ ꓠꓬ ꓘꓳ-ꓑ-ꓡꓯꓸ ꓘ-ꓐꓳ-ꓦꓬꓲ-ꓓꓣꓷ, ꓩꓮꓲ-ꓐ, ꓪꓲ-ꓔ-ꓟꓲ B, ꓪꓲ-ꓔ-ꓟꓲ E, ꓟꓯꓼ-ꓠꓲ-ꓢꓲ-ꓬꓴ ꓢꓯꓼ ꓐꓴ ꓓꓵꓽˍ ꓟ ꓥ ꓡꓳ꓿ ꓕꓯꓽ ꓢꓲ ꓗꓪ ꓐꓯ ꓗꓷ ꓟ ꓡꓰ ꓐꓰ ꓬꓲ ꓞꓶꓻ ꓮꓽ ꓟꓬꓹ ꓓꓵꓽˍ ꓟ ꓥꓪ ꓔꓯ ꓙꓽ ꓖꓶ꓾ ꓐꓯ-ꓣꓲ ꓢꓶꓽ ꓔꓯ ꓥ ꓟꓲ ꓙꓽ ꓖꓶ꓾ ꓬꓲ ꓫꓵꓸ ꓬꓲ ꓠꓲ ꓟ ꓐꓰ ꓓꓻ ꓗꓷ ꓛꓳ ꓗꓷ ꓡꓰ ꓔꓯ ꓥ ꓟꓲ ꓙꓽ ꓖꓶ꓾ ꓝꓮꓲ ꓠꓬ ꓘꓳ-ꓩꓲ꓾ ꓡꓽ ꓚ꓾ ꓞꓽ ꓬꓲ ꓔꓯ ꓟꓲ ꓓꓳ ꓖꓶ꓿ ꓪꓳꓽ ꓒꓬꓽ ꓠꓲꓹ ꓛꓵꓼ ꓐꓰ ꓮꓳ-ꓟꓲ ꓐꓰ ꓙꓽ ꓫꓵꓽ ꓫꓵꓽ ꓐꓴ ꓔꓯ ꓥ ꓟꓲ ꓙꓽ ꓖꓶˍ ꓕꓯ ꓪꓴꓸ ꓠꓶꓸ ꓝꓲ ꓟꓶ ꓓꓴ ꓢꓯꓼ ꓪ ꓠꓬꓲ ꓡ ꓥꓳ꓿ ꓮꓽ ꓮ ꓟꓶ ꓐꓯ ꓗꓷ ꓗꓷ ꓟ ꓪꓴꓸ ꓠꓶ ꓝꓲ ꓟꓶ ꓓꓴ ꓢꓯꓼ ꓪ ꓠꓬꓲ ꓠꓹ ꓟ ꓐꓱ ꓶ ꓚ ꓖꓶ ꓠꓯꓸ ꓟ ꓚ ꓓꓴ ꓫꓵꓽ ꓙꓰ ꓔꓯ ꓠꓬ ꓠꓯ ꓞꓲꓼ ꓟ ꓒ ꓢꓲ ꓟꓲ ꓕꓳ ꓡꓰ ꓬꓴ-ꓚꓴ ꓗꓪ ꓐꓯ ꓔ ꓟ ꓔꓯ ꓝꓮꓲ ꓕꓲ ꓚ ꓐꓯ ꓖꓶ ꓩꓴ ꓡ ꓟ ꓥ ꓡꓳ꓿ ꓠ ꓡꓳ ꓘꓳ ꓣꓴ ꓖꓶ ꓡ ꓢꓴ ꓬꓲꓼ ꓤ ꓠꓬꓲ ꓤ ꓐꓴ ꓮꓽ ꓙꓵ ꓔꓯ ꓗꓷ ꓫ ꓟꓳ ꓪ꓿ꓢꓲ ꓒ ꓠꓯ ꓗꓪ ꓟ ꓬꓲꓼ ꓤ ꓠꓬꓲ ꓤ ꓐꓴ ꓢꓳ ꓫꓵ ꓠꓬꓲ ꓔꓯ ꓕ ꓐꓬ ꓡꓰ ꓢꓲ ꓮ ꓕꓯ ꓥ ꓟꓲ ꓢꓲ ꓒ ꓬꓲ ꓐꓯ ꓘꓶ ꓔꓯ ꓣꓳ ꓠꓲꓹ ꓟ ꓗꓪ ꓚꓳ ꓒꓬꓱ ꓔꓬ ꓡꓯ ꓐꓲ ꓤ ꓠꓬꓲ ꓕꓲ ꓟꓲ ꓠꓯ ꓡꓱ ꓗꓪ ꓤꓲ ꓣꓳ ꓓꓴ ꓓ ꓟ ꓕꓲ ꓠꓬꓲ ꓕꓲ ꓠꓬꓲ ꓑ ꓢ ꓠꓽ ꓫꓵ ꓠꓽ ꓙꓰ ꓟꓲ ꓐꓯ ꓖꓴ ꓠꓽ ꓓ ꓡꓱ ꓓꓴ ꓢꓴ ꓫꓵ ꓢꓴ ꓐꓯ ꓖꓴ ꓟ ꓓ ꓢꓲ ꓡꓯ ꓗꓪ ꓟ ꓓ ꓕꓲ ꓐꓯ ꓖꓴ ꓡꓲ ꓟ ꓓ ꓢꓴ ꓤ ꓠꓲ ꓟ ꓗꓪ ꓕꓲ ꓤ ꓟ ꓮ ꓙꓰ ꓟꓲ ꓠꓲ ꓑꓳ ꓡꓲ ꓙ ꓟ ꓠꓲ ꓟ ꓡꓲ ꓠꓲ ꓞꓹ ꓔꓬ ꓖꓳ ꓡꓱ ꓠꓬꓲ ꓣꓳ ꓑ ꓛꓲ ꓔꓬ ꓡꓯ ꓢꓲ ꓒ ꓔꓯ ꓕꓲ ꓤ ꓬꓲ ꓡ ꓟ ꓔꓯ ꓟ ꓟꓲ ꓠꓯ ꓡꓱ ꓗꓪ ꓤꓲ ꓣꓳ ꓓꓴ ꓓꓻ ꓟ ꓕꓲ ꓠꓬꓲ ꓕꓲ ꓠꓬꓲ ꓑ ꓙꓽ ꓠꓻ ꓫꓱ ꓠꓻ ꓙꓰ ꓟꓲ ꓟꓯꓼ ꓖꓴ ꓟꓽ ꓓꓳ꓿ ꓟꓬꓱ ꓓꓵ ꓟꓬꓱ ꓓꓵ ꓢꓴ ꓫꓵꓻ ꓢꓴ ꓐꓯ ꓖꓴ ꓟꓽ ꓓꓳ꓿ ꓢꓲ ꓡꓯ ꓗꓪ ꓟꓽ ꓓꓳ꓿ ꓟꓲ ꓐꓯ ꓖꓴ ꓡꓲ ꓟꓽ ꓓꓳ꓿ ꓞꓳ ꓤ ꓟꓲ ꓟꓽ ꓗꓪ ꓔꓲ ꓤ ꓟꓽ ꓮ ꓙꓬ ꓟꓲ ꓟꓲ ꓐꓳ ꓟꓲ ꓙ ꓟ ꓟꓲ ꓟꓽ ꓡꓲ ꓟꓲ ꓤ ꓔꓬ ꓖꓳ ꓡꓱ ꓠꓬꓲ ꓡꓳ ꓑ ꓛꓲ ꓔꓬ ꓡꓯ ꓢꓲ ꓒ ꓔꓯ ꓔꓲ ꓞꓳ ꓙꓲ ꓠꓹ ꓟ ꓔꓯ ꓟꓽ ꓢꓴ ꓪꓽ ꓘꓴ ꓢꓴ ꓪꓳ ꓡꓳ ꓔꓬ ꓡꓯ꓿ ꓟꓬꓱ ꓓꓵ ꓟꓬꓱ ꓓꓵ ꓢꓴ ꓫꓵꓻ ꓢꓴ ꓐꓯ ꓖꓴ ꓟꓽ ꓓꓳ꓿ ꓢꓲ ꓡꓯ ꓗꓪ ꓟꓽ ꓓꓳ꓿ ꓟꓲ ꓐꓯ ꓖꓴ ꓡꓲ ꓟꓽ ꓓꓳ꓿ ꓞꓳ ꓤ ꓟꓲ ꓟꓽ ꓗꓪ ꓔꓲ ꓤ ꓟꓽ ꓮ ꓙꓬ ꓟꓲ ꓟꓲ ꓐꓳ ꓟꓲ ꓙ ꓟ ꓟꓲ ꓟꓽ ꓡꓲ ꓟꓲ ꓤ ꓔꓬ ꓖꓳ ꓡꓱ ꓠꓬꓲ ꓡꓳ ꓑ ꓛꓲ ꓔꓬ ꓡꓯ ꓢꓲ ꓒ ꓔꓯ ꓔꓲ ꓞꓳ ꓙꓲ ꓠꓹ ꓟ ꓔꓯ ꓟꓽ ꓢꓴ ꓪꓽ ꓘꓴ ꓢꓴ ꓪꓳ ꓡꓳ ꓔꓬ ꓡꓯ꓿ ꓙꓽ ꓣꓳ ꓒꓴ ꓡꓲ ꓑꓰꓺ ꓟꓸ ꓖꓶ ꓩꓴ ꓡ ꓟ ꓢꓲ ꓫꓬ ꓕꓳ ꓶ ꓗꓪ ꓟ ꓡꓳ ꓒꓱ ꓚꓴ ꓔꓯ ꓠꓽ ꓠꓹ ꓓꓴ ꓬꓰ ꓡꓯ꓿ ꓧꓪ ꓧꓪ ꓕꓱ ꓕꓲ ꓙꓵꓹ ꓢꓲ ꓫꓬ ꓕꓳ ꓶ ꓗꓪ ꓟ ꓡꓳ ꓒꓱ ꓚꓱꓹ ꓔꓯ ꓢꓳꓸ ꓟ ꓙꓲꓽ ꓗꓪ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓟꓳꓸ ꓣꓳ ꓢꓳ ꓓꓴ ꓬꓰ ꓡꓯ꓿ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓣꓳ ꓢꓷꓸ ꓔ ꓡꓳ꓿ ꓕꓱ ꓕꓲ ꓠꓬꓲꓽ ꓟ ꓠꓬ ꓪꓴ-ꓢ ꓡꓰ ꓟꓴꓽ ꓗꓪ ꓗꓪ ꓐꓰ ꓮꓸ ꓔꓳꓸ ꓡꓰ ꓐꓬ ꓡꓰ ꓝꓲˍ ꓟ ꓡꓳ ꓒꓱ ꓠꓬꓲꓽ ꓟ ꓥ ꓡꓳ꓿ ꓕꓱ ꓟ ꓡꓳ ꓒꓱ ꓚꓱꓹ ꓔꓯ ꓟꓳꓸ ꓬꓲ ꓚꓰ ꓬꓲ ꓪꓴꓸ ꓕꓶꓽ ꓗꓪ ꓐꓹ ꓟ ꓡꓰ ꓐꓰ ꓕꓲ ꓡꓰ ꓦꓱ-ꓐꓱ-ꓣꓴ ꓢꓲꓽ ꓫꓬ ꓕꓶꓽ ꓮꓽ ꓟꓯꓹ ꓖ ꓗꓪ ꓐꓽ ꓡꓳ꓿ ꓖꓳ ꓟ ꓡꓰ ꓟꓽ ꓞꓲ ꓗꓷ ꓫꓵꓽ ꓫꓵꓽ ꓗꓪ ꓥ ꓟꓲ ꓢꓳ-ꓓꓳ- ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓔꓯ ꓥꓳꓽ ꓐꓯˍ ꓟ ꓥ ꓟꓲ ꓐꓽ ꓡꓳ꓿ ꓖꓳ ꓟ ꓡꓰ ꓟꓽ ꓞꓲ ꓲ-ꓢ-ꓡ-ꓟ ꓙꓲ ꓠꓲ ꓠꓯꓸꓼ ꓗꓪ ꓟ ꓢꓲꓽ ꓫꓬ ꓕꓶꓽ ꓥ ꓟ ꓗꓳ-ꓣ ꓢꓲꓽ ꓫꓬ ꓕꓶꓽ ꓗꓪ ꓥ ꓟꓲ ꓐꓽ ꓐꓷ꓿ ꓖꓳ ꓟ ꓡꓰ ꓟꓽ ꓞꓲ ꓦ-ꓓꓲ ꓐꓯˍ ꓟ ꓗꓪ ꓥ ꓟꓲ ꓐꓽ ꓐꓷ ꓥ꓿ ꓗꓷ ꓫꓵꓽ ꓡꓱ ꓗꓪ ꓟ ꓬꓲ ꓪꓴꓸ ꓢꓲꓽ ꓫꓬ ꓕꓶꓽ ꓥꓪꓽ ꓑꓶ ꓗꓪ ꓢꓳ-ꓓꓳ-ꓟ ꓐꓰ ꓳ-ꓟꓳ-ꓡ ꓡꓳ ꓒꓱ ꓕꓱ ꓕꓲ ꓠꓬꓲꓽ ꓟ ꓠꓬ ꓮ-ꓓꓶ-ꓟ ꓜꓶ-ꓐꓴ-ꓟꓶ ꓐꓯ-ꓡ ꓡꓳ ꓒꓱ ꓐꓴ ꓡꓰ ꓕꓲ ꓛꓳ ꓣꓱ ꓠꓹ ꓟ ꓪꓽ ꓡꓯꓽ ꓘꓳ ꓫꓱꓹ ꓡꓯꓽ ꓘꓳ ꓟ ꓙꓳ ꓐꓷ꓿ ꓕꓱ ꓟ ꓥꓪꓽ ꓡꓳ ꓒꓱ ꓠꓬ ꓪꓽ ꓓꓲ ꓪꓽ ꓬꓲꓼ ꓗꓪ ꓔꓶ ꓦ ꓟ ꓡꓳ ꓒꓱ ꓥꓪꓽ ꓟ ꓥ ꓐꓷ꓿ ꓕꓱ ꓟ ꓡꓳ ꓒꓱ ꓐꓴ ꓠꓬ ꓬꓴ-ꓓ ꓬꓲ ꓟ ꓘꓶꓽ ꓗꓪ ꓙꓳˍ ꓟ ꓪꓽ ꓓꓲ ꓟꓵꓽ ꓗꓪ ꓔꓶ ꓦ ꓟ ꓡꓳ ꓒꓱ ꓥ ꓢꓲ ꓠꓲ ꓘꓹ-ꓠ ꓟꓵꓽ ꓖꓳ ꓟꓶꓸ ꓕꓲ ꓛꓱꓽ ꓔꓯ ꓢꓲ ꓗꓪ ꓙꓳˍ ꓟ ꓡꓳ ꓒꓱ ꓐꓴ ꓥ ꓐꓷ꓿ ꓬꓴ-ꓓ ꓬꓲ ꓟ ꓘꓶꓽ ꓗꓪ ꓙꓳˍ ꓟ ꓡꓳ ꓒꓱ ꓐꓴ ꓥ ꓟ ꓪꓴꓸ ꓠꓬꓲ ꓠꓲ ꓟꓵꓽ ꓮꓽ ꓘꓶꓸ ꓙꓲ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓮꓸ ꓓꓲꓽ ꓗꓸ ꓛꓲˍ ꓟ ꓬꓲ ꓓꓲꓽ ꓐꓱ ꓡꓰ ꓔꓯ ꓦ ꓟ ꓙꓳ ꓐꓷ꓿ ꓕꓱ ꓕꓲ ꓘꓳꓸ ꓗꓪ ꓠꓬ ꓬꓲꓻ ꓙꓬ ꓥ ꓟꓲ ꓢ ꓢ ꓪ ꓓꓻˍ ꓟ ꓪꓴꓸ ꓠꓬꓲ ꓠꓲ ꓮ ꓕꓯ ꓥ ꓟꓲ ꓠꓲꓹ ꓛꓲ ꓑꓲꓳ ꓐꓰ ꓐꓲ ꓔꓬ ꓟ ꓟꓵꓽ ꓙꓲˍ ꓟ ꓕꓲ ꓔꓶꓸ ꓥ ꓐꓷ꓿ ꓖꓳ ꓟ ꓪꓴꓸ ꓠꓬꓲ ꓔꓶ ꓫꓵꓽ ꓔꓶ ꓙꓲꓽ ꓔꓶ ꓤ ꓓꓴ ꓐꓰ ꓮꓽ ꓘꓶꓸ ꓣꓳꓽ ꓓꓲ ꓡꓰˍ ꓟ ꓙꓲ ꓖꓴ ꓡꓰˍ ꓟ ꓕꓲ ꓔꓶꓸ ꓥ ꓐꓷ꓿ ꓖꓳ ꓡꓱ ꓥ ꓟꓲ ꓕꓱ ꓟ ꓡꓳ ꓒꓱ ꓗꓪ ꓔꓬ ꓢꓴ ꓐꓴ ꓠꓬ ꓟꓽ ꓢꓲꓼ ꓟꓽ ꓫꓬ ꓟ ꓟꓽ ꓙꓲˍ ꓟ ꓟꓬꓱꓽ ꓬꓰˍ ꓟ ꓪꓴꓸ ꓠꓬꓲ ꓠꓲ ꓪꓴ-ꓢ ꓠꓬ ꓬꓲ ꓪꓽ ꓔꓯ ꓙꓽ ꓘꓶꓽ ꓢꓲ ꓟꓲ ꓪꓳꓼ ꓗꓪ ꓚꓳꓸ ꓮꓸ ꓔꓳꓸ ꓞꓰꓻ ꓩꓴ ꓡ ꓢꓲ ꓠꓬꓲ ꓐꓬꓱꓼ ꓡꓰ ꓝꓴ ꓫꓵꓽ ꓥ ꓐꓷ꓿ ꓖꓳ ꓡꓱ ꓡꓳ ꓒꓱ ꓥꓪꓽ ꓟ ꓠꓯꓸꓼ ꓗꓪ ꓐꓯ-ꓡ ꓐꓯˍ ꓟ ꓜꓳꓻ-ꓮ ꓡꓳ ꓒꓱ ꓕꓲ ꓟ ꓓꓰꓽ ꓢꓲ ꓠꓲ ꓮꓸ ꓔꓳꓸ ꓟꓽ ꓐꓬ ꓡꓰꓳ ꓫꓬꓼ ꓐꓷ꓿ ꓬꓲ ꓚꓰ ꓬꓲ ꓪꓴꓸ ꓕꓶ 14 ꓕꓱ 1 ꓝꓲꓸ ꓗꓪ ꓐꓰ 17 ꓝꓲꓸ ꓗꓪ ꓫꓲ-ꓓꓲ-ꓟꓶ ꓕꓲ ꓔꓶꓸ ꓗꓪ ꓢꓰꓼ ꓡꓯꓽ ꓘꓳ ꓓꓶꓽ ꓡꓯꓽ ꓘꓳ ꓗꓯꓸ ꓠꓬꓲꓸ ꓢꓲ ꓗꓪ ꓮ-ꓐ-ꓡ-ꓦ ꓬꓲ ꓤ ꓓꓴ ꓥ ꓟ ꓡꓳ-ꓔꓶ ꓠꓬ ꓢꓳ-ꓓꓳ-ꓟ ꓟꓵꓽ ꓢꓸ ꓗ ꓗꓪ ꓔꓬ ꓡꓳ ꓫꓬꓼ ꓐꓷ ꓥ꓿ ꓖꓳ ꓕꓲ ꓙꓵꓹ ꓗꓪ ꓢꓳ-ꓓꓳ-ꓟ ꓐꓰ ꓳ-ꓟꓳ-ꓡ ꓔꓯ ꓠꓬ ꓐꓯ-ꓣ ꓐꓰ ꓐꓲ-ꓣ-ꓫ ꓡꓲꓽ ꓙꓲꓽ ꓔꓬ ꓟ ꓥ ꓐꓷ꓿ ꓖꓳ ꓡꓱ ꓥ ꓟꓲ ꓬꓲ ꓪꓽ ꓠꓬ ꓪꓸ ꓔꓲꓸ ꓟꓽ ꓥ ꓐꓷ꓿ ꓪꓸ ꓔꓲꓸ ꓠꓬ ꓛꓬꓻ-ꓓꓳ-ꓡ-ꓳ-ꓟ ꓐꓰ ꓯ-ꓡ-ꓟꓲ ꓪꓸ ꓔꓲꓸ ꓐꓴ ꓙꓲˍ ꓟ ꓘꓴꓽ ꓗꓪ ꓟ ꓡꓳ ꓒꓱ ꓐꓴ ꓥ ꓐꓷ꓿ ꓬꓴ-ꓓ ꓬꓲ ꓟ ꓑ ꓕꓲ ꓗꓪ ꓙꓳˍ ꓟ ꓪꓽ ꓓꓲ ꓟꓵꓽ ꓔꓯ ꓙꓲꓽ ꓔꓬ ꓟ ꓪꓸ ꓔꓲꓸ ꓐꓴ ꓠꓬ ꓐꓯ-ꓣ ꓪꓸ ꓔꓲꓸ꓾ ꓐꓲ-ꓣ-ꓫ ꓪꓸ ꓔꓲꓸ꓾ ꓮ-ꓓꓶ-ꓟ ꓪꓸ ꓔꓲꓸ ꓥ ꓟ ꓫꓲ-ꓠ꓾ ꓜꓶ-ꓐꓴ-ꓟꓶ ꓪꓸ ꓔꓲꓸ ꓥ ꓟ ꓫꓬ-ꓟꓯ-ꓐꓷ ꓐꓰ ꓐꓯ-ꓡ ꓪꓸ ꓔꓲꓸ ꓐꓴ ꓙꓲꓽ ꓔꓬ ꓟ ꓥ ꓐꓷ꓿ ꓢꓳ-ꓓꓳ-ꓟ ꓐꓰ ꓳ-ꓟꓳ-ꓡ ꓡꓳ ꓒꓱ ꓑꓰꓹ ꓡꓯꓹ ꓟ ꓚꓱꓽ ꓔꓯ ꓛꓳꓽ ꓠꓬꓲ ꓠꓬ ꓬꓲ ꓪꓴꓸ ꓕꓯ ꓮ-ꓐ-ꓡ-ꓦ ꓦꓲ ꓗꓪ ꓟ-ꓟꓯ-ꓣꓷ ꓐꓯˍ ꓟ ꓕꓲ ꓛꓱꓽ ꓗꓪ ꓚꓳꓸ ꓠꓲ ꓪꓰ ꓤ ꓢ ꓣꓳ ꓛꓲ ꓡ ꓕꓯ ꓮ-ꓐ-ꓡ-ꓦ ꓐꓰ ꓢ-ꓣ ꓠꓬ ꓘꓳꓽ ꓣꓳ ꓢꓷꓸ ꓖꓶ ꓤ ꓖꓶ ꓓꓳˍ ꓡꓳ꓿ ꓖꓳ ꓗꓸ ꓠꓯ ꓪꓰ ꓤ ꓢ ꓣꓳ ꓠꓬ ꓢꓳ-ꓓꓳ-ꓟ ꓐꓰ ꓳ-ꓟꓳ-ꓡ ꓟꓵꓽ ꓗꓪ ꓙꓰˍ ꓡꓳ꓿ ꓖꓳ ꓕꓯ ꓮ-ꓐ-ꓡ-ꓦ ꓠꓬ ꓖꓳ ꓪꓰ ꓤ ꓢ ꓣꓳ ꓐꓰ ꓖꓼ ꓙꓰ ꓢꓲ ꓙ ꓫꓱꓽˍ ꓡꓳ꓿ ꓖꓳ ꓕꓯ ꓪꓰ ꓤ ꓢ ꓣꓳ ꓠꓬ ꓮꓸ ꓫꓵ ꓐꓯˍ ꓥ ꓐꓯ ꓠꓬ ꓢꓳ-ꓓꓳ-ꓟ ꓐꓰ ꓳ-ꓟꓳ-ꓡ ꓔꓯ ꓠꓬ ꓪꓴ-ꓢ ꓡꓰ ꓟꓸ ꓙꓽ ꓡ ꓓꓴ ꓥꓳ꓾ ꓐꓬ ꓡꓰ ꓓꓴ ꓥꓳ ꓐꓯˍ ꓕꓯ ꓮ-ꓐ-ꓡ-ꓦ ꓠꓬ ꓪꓰ ꓤ ꓢ ꓣꓳ ꓔꓯ ꓶꓼ ꓓꓰꓽˍ ꓟ ꓙꓳ ꓐꓷ꓿ ꓖꓳ ꓟ ꓡꓳ ꓒꓱ ꓗꓪ ꓙꓲˍ ꓟ ꓞꓳ ꓤ 50 ꓣꓳ ꓙꓳˍ ꓠꓬ ꓐꓬ ꓡꓰ ꓝꓲ ꓓꓴ ꓥ ꓐꓯ ꓠꓬ ꓟꓽ ꓐꓬ ꓡꓰ ꓝꓲ ꓐꓯ꓿ ꓖꓳ ꓟ ꓡꓰ ꓐꓰ ꓕꓲ ꓡꓰ 45꓾ 40꓾ 30꓾ 20꓾ 10 ꓗꓪ ꓛꓲ ꓐꓯ ꓥ ꓟꓲ ꓟꓽ ꓐꓬ ꓡꓰ ꓝꓲ ꓕꓲ ꓡꓰ ꓐꓯˍ ꓡꓳ꓿ ꓖꓳ ꓡꓱ ꓥ ꓟꓲ ꓖꓳ ꓟ ꓡꓳ ꓒꓱ ꓗꓪ 10 ꓣꓳ ꓡꓰ ꓟꓽ ꓔꓬ ꓐꓯˍ ꓟ ꓬꓲ ꓟꓸ ꓟꓲꓽ ꓥ ꓐꓷ꓿ ꓖꓳ ꓡꓱ ꓢꓲ ꓠꓬꓲ ꓮ-ꓐ-ꓡ-ꓦ ꓡꓽ ꓡ ꓢꓲ ꓠꓲ ꓪꓰ ꓤ ꓢ ꓣꓳ ꓠꓬ ꓝꓸ ꓢꓷꓸ ꓓꓵꓽ ꓓꓳ ꓙ ꓫꓱꓽ ꓐꓷ꓿ ꓖꓳ ꓕꓯ ꓮ-ꓐ-ꓡ-ꓦ ꓬꓲ ꓜꓽ ꓓꓴ ꓥ ꓟ ꓡꓳ-ꓔꓶ ꓔꓬ ꓟ ꓟꓵꓽ ꓗꓪ ꓛꓲꓳ꓿ ꓖꓳ ꓡꓱ ꓢꓲ ꓠꓬꓲ ꓡꓳ-ꓔꓶ ꓐꓴ ꓔꓲꓽ ꓦꓲ ꓠꓬ ꓪꓰ ꓤ ꓢ ꓣꓳ ꓔꓯ ꓖꓶ ꓜꓽ ꓖꓶ ꓓꓳˍ ꓡꓳ꓿ ꓖꓳ ꓟ ꓓꓳ ꓡꓰ ꓠꓬ ꓟꓶꓽ ꓘꓶꓽ ꓔ ꓝꓲꓸ ꓗꓪ ꓢꓳ-ꓓꓳ-ꓟ ꓞꓳ ꓘꓹ ꓗꓪ ꓟ ꓞꓳ ꓡꓯꓸ ꓐꓴ ꓡ ꓢꓲ ꓠꓲ ꓬꓲ ꓪꓽ ꓢ ꓣꓳ ꓔꓯ ꓡꓱꓽ ꓙꓱ ꓖꓶ ꓠꓹ ꓟ ꓓꓰꓽˍ ꓡꓳ꓿ ꓮ ꓡꓲꓳ ꓐꓯ ꓠꓬ ꓬꓲ ꓪꓽ ꓠꓬ ꓜꓽ ꓢꓴ ꓜꓽ ꓟꓽ ꓢꓲꓽ ꓟꓽ ꓫꓬ ꓟ ꓟꓲꓽ ꓬꓲ ꓠꓲꓹ ꓫꓵˍ ꓟ ꓪꓴꓸ ꓠꓬꓲ ꓠꓲ ꓓꓰꓽˍ ꓟ ꓥ ꓐꓷ꓿ ꓖꓳ ꓡꓱ ꓥ ꓟꓲ ꓡꓳ-ꓔꓶ ꓠꓬ ꓕꓱ ꓟ ꓪꓰ ꓤ ꓢ ꓣꓳ ꓔꓯ ꓠꓬ ꓠꓴ ꓪꓽ ꓔꓯ ꓖꓶ ꓟꓽ ꓐ ꓡ꓿ ꓥꓪ ꓤ ꓟꓶ ꓐꓴ ꓔꓯ ꓠꓴ ꓪꓽ ꓠꓯꓸꓼ ꓗꓪ ꓡꓱꓽ ꓙꓱˍ ꓥꓳ ꓐꓯ ꓥ ꓟꓲ ꓖꓳ ꓟ ꓡꓳ ꓒꓱ ꓗꓪ ꓟ ꓞꓳ ꓡꓯꓸ ꓐꓴ ꓠꓬ ꓟꓽ ꓘꓳ ꓣꓳ꓿ ꓤ ꓟꓶ ꓠꓬ ꓮꓸ ꓫꓵ ꓟꓽ ꓬꓰ꓿ ꓖꓳ ꓟ ꓪꓰ ꓤ ꓢ ꓣꓳ ꓔꓯ ꓢꓷꓸ ꓡꓱꓽ ꓙꓱ ꓡꓯ ꓐꓰ ꓕꓱ ꓡꓱ ꓐꓯˍ ꓐꓷ꓿ ꓖꓳ ꓡꓱ ꓢꓲ ꓠꓬꓲ ꓕꓱ ꓟ ꓪꓰ ꓤ ꓢ ꓣꓳ ꓠꓬ ꓮ ꓡꓲ ꓐꓯ ꓥ ꓐꓯ ꓠꓬ ꓕꓱ ꓟ ꓡꓳ ꓒꓱ ꓔꓯ ꓟꓲ ꓪꓴꓽ ꓗꓪ ꓚꓳ ꓮꓸ ꓔꓳꓸ ꓡꓰ ꓐꓬ ꓡꓰ ꓝꓲ ꓓꓴ ꓥꓳ ꓐꓰ ꓐꓯˍ ꓡꓳ꓿ ꓕꓱ ꓟ ꓡꓳ ꓒꓱ ꓗꓪ ꓐꓰ ꓮꓸ ꓟꓲ ꓛꓲ ꓙꓰ ꓐꓰ ꓕꓱ ꓡꓱ ꓐꓯˍ ꓐꓷ꓿ ꓖꓳ ꓡꓱ ꓛꓲ ꓙꓰ ꓠꓹ ꓟ ꓙꓽ ꓖꓶˍ ꓕꓯ ꓕꓱ ꓟ ꓢ ꓣꓳ ꓠꓬ ꓟꓴꓽ ꓗꓪ ꓝꓲ ꓓꓴ ꓐꓴ ꓥ ꓐꓴ ꓢꓲ ꓠꓬꓲ ꓬꓲ ꓪꓽ ꓔꓯ ꓐꓯˍ ꓟ ꓠꓬ ꓕꓱ ꓡꓱ ꓛꓲ ꓙꓰˍ ꓕꓯ ꓠꓴ ꓪꓽ ꓠꓬ ꓔꓲꓸ ꓒꓳꓹ ꓢꓲ ꓛꓳꓽ ꓟꓽ ꓓ ꓐꓰ ꓕꓱ ꓡꓱ ꓐꓯˍ ꓐꓷ꓿ ꓚꓵ ꓚꓵ ꓬꓲ ꓙꓵꓹ ꓛꓲ ꓡ ꓠꓬ ꓛꓲ ꓙꓰ ꓠ ꓗꓷ ꓡꓰꓳ꓿ ꓖꓳ ꓕꓯ ꓟꓲ ꓪꓴꓽ ꓗꓪ ꓚꓳꓸ ꓠꓲ ꓮꓸ ꓔꓳꓸ ꓪꓴꓽ ꓬꓰ ꓞꓰꓻ ꓡ ꓢꓲ ꓢꓳ-ꓓꓳ-ꓟ ꓐꓰ ꓳ-ꓟꓳ-ꓡ ꓡꓳ ꓒꓱ ꓠꓬ ꓐꓬ ꓡꓰꓳ꓿ ꓡꓳ-ꓔꓶ ꓬꓲ ꓤ ꓟꓶ ꓠꓬ ꓗꓸ ꓠꓯꓸ ꓢꓲ ꓗꓪ ꓔꓲꓸ ꓒꓳꓹ ꓡꓳꓸ ꓠꓬꓲ ꓗꓷ ꓠꓬ ꓞꓼ ꓐꓳ ꓬꓲ ꓘꓴꓸ ꓒꓬꓱꓼ ꓡꓰꓳ꓿ ꓕꓱ ꓟ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓥ ꓡꓳ꓿ ꓮ ꓟꓶ ꓠꓬ ꓬꓲ ꓟꓶꓽ ꓕꓲ ꓚꓱꓹ ꓥ ꓟ ꓟꓴꓽ ꓗꓪ ꓡꓯꓼ ꓫꓴ ꓦ ꓖꓶ ꓙꓵꓹ ꓛꓲ ꓡꓺꓳ꓿ ꓜꓲꓽ ꓫꓱ ꓟꓶ ꓡꓰ ꓑꓳ ꓔ ꓢꓲ ꓜꓲꓽ ꓬꓲꓻ ꓡꓰ ꓪꓴꓻ ꓡꓰ ꓗꓪ ꓔ ꓟ ꓢꓲꓽ ꓙ ꓔꓬ ꓢꓴ ꓐꓯ ꓟ ꓟꓴꓽ ꓗꓪ ꓕꓲ ꓚꓱꓹ ꓗꓪ ꓐꓰ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓡꓯꓼ ꓫꓴ ꓦ ꓖꓶ ꓩꓴ ꓡ ꓥꓳ꓿ꓟꓽ ꓒꓬꓱꓼ ꓡ ꓓꓻ ꓟ ꓚ ꓟꓬ ꓡꓰ ꓗꓷ ꓡꓰꓳ꓿ ꓬꓲ ꓟꓬ ꓘꓳ ꓗꓷ ꓟ ꓮ ꓐꓬ ꓡꓰ ꓣꓳ ꓐꓴ ꓗꓷ ꓔ ꓟ ꓠꓱ ꓠꓲꓹ ꓗꓹ ꓚꓬ ꓟꓲ ꓮ ꓟꓶ ꓠꓬ ꓐꓬ ꓡꓰ ꓐꓳ ꓡꓯ꓿ ꓬꓰ ꓠꓬꓲ ꓮ ꓟꓬ ꓛꓲ ꓗꓳ ꓙꓰ ꓗꓷ ꓥ ꓟꓲ ꓟꓽ ꓟꓲ ꓡꓰ ꓠꓲꓹ ꓟ ꓗꓪ ꓓꓵꓽ ꓙ ꓛꓬꓳ꓿ ꓠꓴ ꓔꓯ ꓟꓳꓻ ꓠꓲꓹ ꓫꓵ ꓢꓲ ꓙꓬ ꓡ ꓠꓲꓹ ꓟ ꓗꓪ ꓮ ꓕꓯ ꓟꓲ ꓠꓲꓹ ꓠꓵ ꓢꓴ ꓥꓳ꓿ ꓟꓽ ꓙꓳ ꓔꓬ ꓕ ꓑꓳ ꓠꓲꓹ ꓠꓵ ꓡꓳ ꓠꓲꓹ ꓠꓳ ꓟꓽ ꓓꓵꓽ ꓙ ꓗꓪ ꓟ ꓪꓴꓸ ꓠꓶ ꓙꓳ ꓔꓬ ꓕ ꓑꓳ ꓬꓰ ꓠꓬꓲ ꓟꓶ ꓫꓬ ꓠꓬ ꓟꓲ ꓡꓲ ꓬꓰ ꓥꓳ ꓐꓰ ꓓꓵꓽ ꓙ ꓔ ꓟꓲ ꓟꓽ ꓟꓲ ꓡꓲ ꓥꓪ ꓢꓲ ꓙꓬ ꓔꓬ ꓡꓳ꓿ꓬꓰ ꓠꓬꓲ ꓮ ꓟꓬ ꓛꓲ ꓗꓳ ꓙꓰ ꓗꓷ ꓥ ꓟꓲ ꓔ ꓟꓲ ꓟꓽ ꓟꓲ ꓡꓰ ꓟꓽ ꓢꓲ ꓙꓽ ꓔꓬ ꓥꓳ꓿ ꓟꓽ ꓙꓳ ꓔꓬ ꓕ ꓑꓳ ꓠꓲꓹ ꓠꓯꓸ ꓡꓳ ꓠꓲꓹ ꓠꓹ ꓪꓽ ꓓꓵ ꓙ ꓗꓪ ꓟ ꓪꓴꓸ ꓟꓶ ꓙꓳ ꓔꓬ ꓕ ꓑꓳ ꓬꓰ ꓠꓬꓲ ꓟꓶ ꓫꓬꓹ ꓠꓬ ꓟꓲ ꓡꓲ ꓬꓰ ꓥꓳ ꓐꓰ ꓓꓵ ꓙ ꓔ ꓟꓲ ꓟꓽ ꓟꓲ ꓡꓰ ꓟꓽ ꓢꓲ ꓙꓽ ꓔꓬ ꓡꓳ꓿ ꓟꓽ ꓟꓲ ꓡꓰ ꓟꓽ ꓠꓲꓹ ꓠꓵ ꓔꓬ ꓡꓳ꓿ ꓠꓬꓲ ꓠꓬꓲ ꓗꓪ ꓒꓴ ꓟꓸ ꓗꓷ ꓗꓷ ꓟ ꓟꓴ ꓗꓪ ꓐꓴ ꓠꓬ ꓟꓰ ꓡ ꓠꓬꓲ ꓡꓲ ꓗꓪ ꓔ ꓟ ꓠꓬꓲ ꓟꓳꓻ ꓓꓴ ꓠꓯꓸ ꓗꓪ ꓞꓳ ꓫꓱꓽ ꓐꓯ ꓟ ꓟꓴ ꓗꓪ ꓪꓽ ꓘꓴ ꓢꓲ ꓥꓳ ꓡꓳꓸ ꓔꓬ ꓡꓯ ꓐꓰ ꓟꓬꓱꓽ ꓔ ꓟ ꓞꓹ ꓯ ꓓꓵ ꓣꓳ ꓡꓲ ꓗꓪ ꓔ ꓟ ꓟꓴ ꓗꓪ ꓟꓴꓽ ꓗꓪ ꓗꓪ ꓟ ꓢꓲ ꓢꓲ ꓒꓬꓱ ꓡꓰ ꓗꓪ ꓔ ꓟ ꓟꓽ ꓛꓵ ꓐꓯ ꓟ ꓟꓴ ꓗꓪ ꓐꓰ ꓜꓲꓽ ꓬꓲꓻ ꓡꓲ ꓪꓴꓻ ꓡꓰ ꓗꓪ ꓔ ꓟ ꓢꓲ ꓙꓬ ꓔꓬ ꓢꓴ ꓐꓯ ꓟ ꓟꓴ ꓗꓪ ꓐꓴ ꓥ ꓡꓳ꓿ ꓠꓬꓲ ꓠꓬꓲ ꓟ ꓡꓲ ꓢꓴ ꓢꓯꓼ ꓙꓱ ꓐꓴ ꓔꓯ ꓐꓯ ꓟꓸ ꓗꓷ ꓡ ꓢꓴ ꓥꓪ ꓠꓬ ꓢꓲ ꓢꓲ ꓡꓬ ꓘꓴ ꓢꓲ ꓟꓲ ꓥ ꓡꓳ꓿ ꓠꓽ ꓡꓳ ꓘꓳ ꓣꓴ ꓗꓷ ꓡ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓴ ꓗꓷ ꓝꓲ ꓮꓽ ꓙꓵ ꓢꓴ ꓧꓪ ꓧꓪ ꓔꓬ꓿